ꓧꓪ ꓧꓪ ꓡꓳꓹ ꓪꓰ ꓟ ꓙꓵꓽ ꓗꓪ ꓠꓬ ꓡꓲꓽ ꓒꓲꓼ ꓐꓰ ꓫꓸ ꓕꓱ ꓟ ꓙꓵꓽ ꓗꓪ ꓢꓲ ꓒꓽ ꓬꓰ-ꓢꓴ ꓠꓬ ꓡꓲꓽ ꓒꓲꓼ ꓔꓯ ꓒꓵꓽ ꓢꓲ ꓬꓲ ꓚꓷꓹ ꓙ ꓟ ꓟꓬꓱꓽ ꓘꓴ ꓜꓲ ꓞꓳ ꓔꓶꓸˍ ꓟ ꓠꓯꓸꓼ ꓗꓪ ꓣꓱꓽ ꓔ ꓟ ꓔꓯ ꓣꓳꓽ ꓡꓳꓸ ꓟꓳꓻˍ ꓟ ꓚꓱꓹ ꓔꓯ ꓐꓯ ꓟꓸ ꓖꓶ ꓡꓳ ꓬꓳ꓿ ꓕꓱ ꓕꓲ ꓙꓵꓹ ꓗꓪ ꓠꓬ ꓘꓴ ꓜꓲ ꓞꓳ ꓡꓰ ꓟꓸ ꓖꓶ ꓡ ꓟ ꓡꓲꓽ ꓒꓲꓼ ꓐꓰ ꓫꓸ ꓕꓱ ꓟ ꓚꓱꓹ ꓔꓯ ꓣꓳꓽ ꓠꓽ ꓠꓽ ꓓꓴ ꓬꓲ ꓡꓯ꓿ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓰ ꓜꓲꓼ ꓓꓴ ꓗꓪ ꓡꓲꓽ ꓒꓲꓼ ꓔꓯ ꓣꓱꓽ ꓢꓲ ꓪꓴ-ꓢ ꓶꓼ ꓓꓳ ꓫꓱꓹ ꓓꓳ ꓔꓯ ꓚꓸˍ ꓟ ꓪꓴ-ꓢ ꓟꓬꓱꓽ ꓬꓰˍ ꓟ ꓚꓱꓹ ꓔꓯ ꓕꓱ ꓡꓰ ꓟꓸ ꓖꓶ ꓡ ꓡꓳ꓿ ꓘꓴ ꓜꓲ ꓞꓳ ꓟꓬꓽ ꓡ ꓐꓶꓹ ꓡ ꓠ ꓪꓴ-ꓢ ꓶꓼ ꓓꓳ ꓫꓱꓹ ꓓꓳ ꓔꓯ ꓚꓸ ꓕꓯ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓔꓯ ꓮꓽ ꓘꓶꓸ ꓒꓵꓽ ꓢꓲ ꓠꓬꓲ ꓧꓪ ꓟꓲ ꓢꓲ ꓣꓱꓽ ꓠꓹ ꓟ ꓖꓳ ꓟ ꓡꓰ ꓟꓽ ꓞꓲ ꓮꓽ ꓘꓶꓸ ꓒꓵꓽˍ ꓟ ꓡꓲꓽ ꓒꓲꓼ ꓘꓴꓽ ꓗꓪ ꓢꓲ ꓒꓽ ꓬꓰ-ꓢꓴ ꓶꓼ ꓓꓳ ꓫꓱꓹ ꓓꓳ ꓔꓯ ꓗꓶ ꓔ ꓢꓲ ꓠꓬꓲ ꓟꓸ ꓟꓲ ꓚ ꓠꓹ ꓟ ꓕꓱ ꓡꓰ ꓘꓴ ꓜꓲ ꓞꓳ ꓡꓰ ꓟꓸ ꓖꓶ ꓡ ꓡꓳ꓿ ꓖꓳ ꓡꓱ ꓡꓲꓽ ꓒꓲꓼ ꓠꓯꓸꓼ ꓗꓪ ꓶꓼ ꓓꓳ ꓫꓱꓹ ꓓꓳ ꓗꓶ ꓢꓲ ꓠꓬꓲ ꓚ ꓕꓯ ꓢꓲ ꓠꓬꓲ ꓖꓳ ꓟ ꓞꓳ ꓫꓵꓽ ꓐꓴ ꓠꓯꓸꓼ ꓗꓪ ꓟꓬꓽ ꓠꓬꓲ ꓐꓶꓸ ꓠꓬꓲ ꓬꓲ ꓟꓸ ꓟꓲ ꓔꓯ ꓢꓳ ꓣꓴ ꓐ ꓡ ꓟ ꓒꓬꓱꓼ ꓡ ꓢꓲ ꓠꓬꓲ ꓪꓽ ꓘꓴˍ ꓟ ꓙꓲꓽ ꓔꓯ ꓥ ꓟꓲ ꓪꓴ-ꓢ ꓚꓱꓹ ꓔꓯ ꓥ ꓟꓲ ꓟꓬꓽ ꓠꓬꓲ ꓬꓲ ꓟꓸ ꓟꓲ ꓠꓯꓸ ꓠ ꓠ ꓠꓹ ꓐ ꓡ ꓟ ꓢꓳ ꓣꓴ ꓐ ꓡ ꓟ ꓒꓬꓱꓼ ꓡ ꓓꓴ ꓥꓳ ꓐꓰ ꓕꓱ ꓡꓱ ꓐꓯˍ ꓡꓳ꓿ ꓪꓴ-ꓢ ꓶꓼ ꓓꓳ ꓫꓱꓹ ꓓꓳ ꓠꓬ ꓝꓴꓲ ꓠꓯꓸꓼ ꓗꓪ ꓢꓯꓸ ꓔꓬ ꓟ ꓞꓳ ꓫꓵꓽ ꓡꓲꓽ ꓒꓲꓼˍ ꓐꓰ ꓞꓳ ꓤ ꓢꓯꓼ ꓟꓬ ꓔꓯ ꓝꓮꓲ ꓕꓲ ꓧꓪꓹ ꓬꓲ ꓫꓵꓼ ꓒꓬꓱꓼ ꓡ ꓝꓲˍ ꓟ ꓢꓯꓸ ꓡ ꓝꓲˍ ꓟ ꓥ ꓡꓳ꓿ ꓪꓴ-ꓢ ꓶꓼ ꓓꓳ ꓫꓱꓹ ꓓꓳ ꓠꓬ ꓝꓴꓲ ꓠꓯꓸꓼ ꓗꓪ ꓛꓲ ꓡꓰ ꓝꓲˍ ꓟ ꓤꓹ ꓠꓬꓲ ꓫꓵꓽ ꓠꓬꓲ ꓡ ꓟ ꓮꓽ ꓙꓵ ꓔꓯ ꓟꓶꓽ ꓡꓰ ꓞꓲ ꓢꓲ ꓟꓽ ꓙꓲˍ ꓟ ꓠꓯꓸꓼ ꓗꓪ ꓐꓰ ꓟꓽ ꓢꓲꓼ ꓟꓽ ꓫꓬꓹ ꓟ ꓔꓯ ꓣꓴ ꓓꓳ ꓖꓶ ꓩꓴ ꓢꓲ ꓠꓬꓲ ꓞꓳ ꓤ ꓔꓯ ꓢꓲꓽ ꓫꓬꓻ ꓡꓰ ꓝꓲˍ ꓟ ꓙꓲˍ ꓟ ꓒꓬꓱꓼ ꓡ ꓝꓲˍ ꓟ ꓥ ꓪ꓿ ꓞꓳ ꓤ ꓕꓲ ꓣꓳ ꓡꓰ ꓕꓲ ꓣꓳ ꓛꓳˍ ꓟ ꓚꓱꓹ ꓞꓳ ꓤ ꓕꓲ ꓣꓳ ꓡꓰ ꓕꓲ ꓣꓳ ꓫꓵꓽ ꓔꓯ ꓟꓬꓽ ꓠꓬꓲ ꓙꓲˍ ꓟ ꓠꓯꓸꓼ ꓗꓪ ꓛꓲ ꓔꓴ ꓖꓶ ꓡ ꓟ ꓐꓰ ꓢꓲꓽ ꓫꓬꓻ ꓡꓰ ꓠꓹ ꓟ ꓮ ꓕꓯꓽ ꓥ ꓟꓲ ꓪꓴ-ꓢ ꓶꓼ ꓓꓳ ꓫꓱꓹ ꓓꓳ ꓠꓬ ꓬꓲꓻ ꓖꓶ ꓔꓬ ꓟ ꓥ ꓪ꓿ ꓖꓳ ꓟ ꓑꓶꓸ ꓓꓴ ꓕꓯꓽ ꓢꓲ ꓗꓪ ꓐꓰ ꓡꓻˍ ꓟ ꓚꓱꓹ ꓙˍ ꓟ ꓣꓱꓽ ꓛꓰ ꓔꓯ ꓡꓲꓽ ꓒꓲꓼ ꓔꓯ ꓣꓱꓽ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓠꓬ ꓞꓳ ꓫꓵꓽ ꓕꓲ ꓫꓵꓽ ꓬꓲ ꓡꓲꓽ ꓒꓲꓼ ꓔꓯ ꓟꓬꓽ ꓠꓬꓲ ꓬꓲ ꓒꓵꓽ ꓒꓵꓽ ꓡꓰ ꓝꓲˍ ꓟ ꓦ ꓕꓲ ꓒꓳꓹ ꓔꓯ ꓢꓲ ꓗꓪ ꓟꓬꓽ ꓠꓬꓲ ꓬꓲ ꓟꓸ ꓟꓲ ꓠꓯꓸ ꓡꓰ ꓝꓲˍ ꓟ ꓖꓳ ꓟ ꓡꓰ ꓟꓽ ꓞꓲ ꓪꓴ-ꓢ ꓟꓸ ꓟꓲ ꓔꓯ ꓬꓲ ꓟꓸ ꓟꓲ ꓠꓯꓸ ꓡꓰ ꓠ ꓠ ꓠꓹ ꓐ ꓡ ꓢꓲ ꓠꓬꓲ ꓡꓲꓽ ꓒꓲꓼ ꓔꓯ ꓥ ꓟꓲ ꓟꓬꓽ ꓠꓬꓲ ꓬꓲ ꓒꓵꓽ ꓐꓯ ꓞꓰꓹ ꓟꓽ ꓓ ꓟ ꓒꓬꓱꓼ ꓡ ꓝꓲˍ ꓟ ꓥ ꓡꓳ꓿ ꓖꓳ ꓖꓳ ꓟ ꓑꓶꓸ ꓓꓴ ꓠꓲ ꓡꓲꓽ ꓒꓲꓼ ꓔꓯ ꓣꓱꓽ ꓢꓲ ꓪꓴ-ꓢ ꓶꓽ ꓓꓳ ꓫꓱꓹ ꓓꓳ ꓔꓯ ꓚ ꓠ ꓗꓹ ꓡꓳ꓿ ꓖꓳ ꓡꓱ ꓢꓲ ꓠꓬꓲ ꓕꓱ ꓡꓱ ꓪꓴ-ꓢ ꓶꓽ ꓓꓳ ꓫꓱꓹ ꓓꓳ ꓔꓯ ꓣꓱꓽ ꓢꓲ ꓬꓰˍ ꓠꓬ ꓞꓳ ꓤ ꓡꓲꓽ ꓒꓲꓼ ꓔꓯ ꓥ ꓟꓲ ꓟꓬꓽ ꓠꓬꓲ ꓜꓰꓻ ꓞꓹ ꓟ ꓒꓬꓱꓼ ꓡ ꓝꓲˍ ꓡꓳ꓿ ꓟꓬꓽ ꓠꓬꓲ ꓐꓲ ꓜꓲꓼ ꓡꓰ ꓝꓲˍ ꓡꓳ꓿ ꓢꓲ ꓒꓽ ꓬꓰ-ꓢꓴ ꓐꓰ ꓕꓲ ꓠꓲꓹ ꓕꓲ ꓪꓽ ꓗꓷ ꓡꓰ ꓝꓲˍ ꓡꓳ꓿ ꓖꓳ ꓟ ꓑꓶꓸ ꓓꓴ ꓠꓲ ꓡꓲꓽ ꓒꓲꓼ ꓠꓯꓸꓼ ꓗꓪ ꓪꓴ-ꓢ ꓶꓽ ꓓꓳ ꓫꓱꓹ ꓓꓳ ꓔꓯ ꓗꓷ ꓢꓲ ꓠꓬꓲ ꓪꓴ-ꓢ ꓟꓸ ꓟꓲ ꓔꓯ ꓚ ꓟ ꓬꓰˍ ꓠꓬ ꓞꓳ ꓤ ꓠꓲꓹ ꓟ ꓔꓯ ꓟꓬꓽ ꓠꓬꓲ ꓐꓶꓹ ꓠꓬꓲ ꓚꓲꓸ ꓛꓬ ꓙꓲ ꓠꓲꓹ ꓡꓰ ꓐꓰ ꓓꓵꓽ ꓙꓽ ꓛꓲ ꓡꓰ ꓝꓲ ꓢꓲ ꓠꓬꓲ ꓧꓪꓸ ꓡꓰˍ ꓟ ꓔꓯ ꓑꓯꓹ ꓟꓶ ꓡ ꓓꓴ ꓥꓳ ꓐꓰ ꓕꓱ ꓡꓱ ꓟꓸ ꓖꓶ ꓡ ꓡꓳ꓿ ꓖꓳ ꓟ ꓑꓶꓸ ꓓꓴ ꓠꓲ ꓪꓴ-ꓢ ꓶꓽ ꓓꓳ ꓫꓱꓹ ꓓꓳ ꓐꓯˍ ꓟ ꓠꓬ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓞꓳ ꓫꓵꓽ ꓞꓳ ꓙꓲꓽˍ ꓐꓰ ꓡꓲꓽ ꓒꓲꓼ ꓠꓯꓸꓼ ꓗꓪ ꓛꓲ ꓡꓰ ꓠ ꓮ ꓕꓯꓽ ꓥ ꓟꓲ ꓢꓯꓼ ꓕꓵꓼ ꓠ ꓗꓹ ꓡꓳ꓿ ꓔꓱꓹ ꓚꓵˍ ꓟ ꓡꓲꓽ ꓒꓲꓼ ꓠꓯꓸꓼ ꓗꓪ ꓪꓴ-ꓢ ꓡꓰ ꓖꓶ ꓔ ꓟ ꓬꓲ ꓒꓵꓽ ꓐꓯ ꓞꓲꓹ ꓟꓽ ꓓ ꓟ ꓞꓳ ꓤ ꓮꓽ ꓙꓵ ꓘꓳ ꓣꓴ ꓐ ꓡ ꓟ ꓡꓲꓽ ꓒꓲꓼ ꓙꓳˍ ꓟ ꓥ ꓪ꓿ ꓖꓳ ꓟ ꓪꓴꓸ ꓠꓬꓲ ꓠꓲ ꓣꓳꓽ ꓡꓲꓽ ꓒꓲꓼ ꓠꓯꓸꓼ ꓗꓪ ꓪꓴ-ꓢ ꓶꓼ ꓓꓳ ꓫꓱꓹ ꓓꓳ ꓛꓲ ꓡ ꓠꓬ ꓣꓳꓽ ꓡꓲꓽ ꓒꓲꓼ ꓠꓬ ꓬꓲ ꓒꓵꓽ ꓐꓯ ꓞꓲꓹ ꓟꓽ ꓓ ꓟ ꓒꓬꓱꓼ ꓡ ꓢꓲ ꓞꓳ ꓤ ꓮꓽ ꓙꓵ ꓢꓴ ꓐꓱ ꓶ ꓠꓬꓲ ꓟꓳꓻ ꓓꓴ ꓕꓲ ꓫꓵꓽ ꓒꓬꓱꓼ ꓡ ꓓꓴ ꓥꓳ꓿ ꓪꓴ-ꓢ ꓶꓼ ꓓꓳ ꓫꓱꓹ ꓓꓳ ꓪꓴ-ꓢ ꓐꓯ ꓘꓶꓽ ꓠꓬ ꓡꓲꓽ ꓒꓲꓼ ꓠꓯꓸꓼ ꓗꓪ ꓔꓶ ꓢꓲ ꓠꓬꓲ ꓕꓲ ꓠꓬꓲ ꓡꓰ ꓕꓲ ꓠꓬꓲ ꓪꓴꓽ ꓡ ꓟꓴ ꓡ ꓠꓹ ꓟ ꓬꓰ ꓠꓹ ꓟ ꓥ ꓪ꓿ ꓮ ꓡꓲꓳ ꓐꓯ ꓠꓬ ꓡꓲꓽ ꓒꓲꓼ ꓕꓱ ꓟ ꓠꓬ ꓙꓲ ꓠꓲꓹ ꓚꓱꓹ ꓠꓯꓸꓼ ꓗꓪ ꓟ ꓓꓽ ꓪꓴꓸ ꓥ ꓡꓳ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓙꓲ ꓠꓲꓹ ꓥ ꓟꓲ ꓡꓲꓽ ꓒꓲꓼ ꓠꓯꓸꓼ ꓗꓪ ꓔꓶ ꓔ ꓟ ꓥ ꓡꓳ꓿ ꓖꓳ ꓡꓱ ꓡꓲꓽ ꓒꓲꓼ ꓠꓯꓸꓼ ꓗꓪ ꓔꓶ ꓔ ꓟ ꓥ ꓕꓯꓽ ꓢꓲ ꓠꓲ ꓪꓴ-ꓢ ꓶꓼ ꓓꓳ ꓫꓱꓹ ꓓꓳ ꓔꓯ ꓟꓬꓽ ꓠꓬꓲ ꓬꓲ ꓟꓸ ꓟꓲ ꓠꓯꓸ ꓡꓰ ꓠ ꓢꓳ ꓐꓲ ꓟꓽ ꓪꓽ ꓡꓯꓽ ꓘꓳ ꓟꓽ ꓫꓱꓹ ꓡꓯꓽ ꓘꓳ ꓠ ꓬꓲ ꓟꓸ ꓟꓲ ꓔꓯ ꓘꓳ ꓣꓴ ꓐ ꓡ ꓢꓲ ꓠꓬꓲ ꓪꓴ-ꓢ ꓟꓸ ꓟꓲ ꓔꓯ ꓟꓬꓽ ꓠꓬꓲ ꓕꓶꓻ ꓡꓰ ꓠ ꓢꓳ ꓣꓴ ꓐ ꓡ ꓟ ꓒꓬꓱꓼ ꓡ ꓓꓴ ꓥꓳ꓿ ꓖꓳ ꓟ ꓑꓶꓸ ꓓꓴ ꓠꓲ ꓪꓴ-ꓢ ꓟꓸ ꓟꓲ ꓔꓯ ꓧꓪꓸ ꓕꓯ ꓠꓬ ꓡꓲꓽ ꓒꓲꓼ ꓘꓴꓽ ꓗꓪ ꓥ ꓟꓲ ꓧꓪ ꓠ ꓡꓳꓼ ꓥ꓿ ꓡꓲꓽ ꓒꓲꓼ ꓘꓴꓽ ꓗꓪ ꓟꓽ ꓥ ꓠꓬ ꓬꓲ ꓟꓸ ꓟꓲ ꓔꓯ ꓮꓽ ꓘꓶꓸ ꓠꓯꓸ ꓡꓰ ꓠ ꓧꓪ ꓟꓽ ꓐ ꓡ꓿ ꓮ ꓡꓲꓳ ꓐꓯ ꓠꓬ ꓪꓴ-ꓢ ꓠꓬ ꓞꓳ ꓫꓵꓽ ꓕꓲ ꓫꓵꓽ ꓔꓯ ꓢꓳ ꓐꓲ ꓟꓽ ꓪꓽ ꓡꓯꓽ ꓘꓳ ꓠ ꓡꓲꓽ ꓒꓲꓼ ꓖꓶ ꓔ ꓟ ꓥ ꓪ꓿ ꓖꓳ ꓟ ꓠꓬ ꓪꓴ-ꓢ ꓡꓰ ꓖꓶ ꓡ ꓟ ꓣꓱꓽ ꓛꓰ ꓓꓽ ꓟ ꓥ ꓡꓳ꓿ ꓖꓳ ꓟ ꓑꓶꓸ ꓓꓴ ꓠꓲ ꓪꓴ-ꓢ ꓡꓰ ꓖꓶ ꓡ ꓟ ꓣꓱꓽ ꓛꓰ ꓓꓽ ꓟ ꓔꓯ ꓣꓳꓽ ꓒꓵꓽ ꓠ ꓡꓳꓼ ꓥ꓿ ꓖꓳ ꓕꓲ ꓘꓴꓸ ꓗꓪ ꓥ ꓟꓲ ꓪꓴ-ꓢ ꓶꓼ ꓓꓳ ꓫꓱꓹ ꓓꓳ ꓔꓯ ꓟꓬꓽ ꓠꓬꓲ ꓬꓲ ꓟꓸ ꓟꓲ ꓒꓶꓻ ꓐ ꓡ ꓟ ꓮꓽ ꓘꓶꓸ ꓠꓯꓸ ꓔ ꓟ ꓕꓲ ꓡꓱ ꓫꓵꓽ ꓧꓪ ꓐ ꓡ ꓟ ꓒꓬꓱꓼ ꓡ ꓡꓳ꓿ ꓖꓳ ꓟ ꓠꓬ ꓣꓳꓽ ꓔꓯ ꓪꓴ-ꓢ ꓔꓯ ꓧꓪ ꓐ ꓡ ꓟ꓾ ꓪꓴ-ꓢ ꓔꓯ ꓫꓱꓸ ꓖꓶ ꓐ ꓡ ꓟ꓾ ꓪꓴ-ꓢ ꓔꓯ ꓣꓱꓽ ꓙ ꓐ ꓡ ꓟ꓾ ꓪꓴ-ꓢ ꓐꓰ ꓕꓲ ꓪꓺꓼ ꓔꓬ ꓐ ꓡ ꓟ ꓕꓱ ꓡꓱ ꓫꓵꓽ ꓒꓬꓱꓼ ꓡ ꓝꓲ ꓢꓲ ꓡꓲ ꓒꓲꓼ ꓘꓴꓽ ꓗꓪ ꓪꓴ-ꓢ ꓶꓼ ꓓꓳ ꓫꓱꓹ ꓓꓳ ꓛꓲ ꓡ ꓕꓯꓽ ꓢꓲ ꓠꓬꓲ ꓚꓱꓹ ꓙ ꓟ ꓔꓯ ꓟꓬꓽ ꓠꓬꓲ ꓬꓲ ꓟꓸ ꓟꓲ ꓠꓯꓸ ꓠ ꓣꓳꓽ ꓘꓳ ꓣꓴ ꓐ ꓡ ꓟ ꓢꓳ ꓣꓴ ꓐ ꓡ ꓟ ꓒꓬꓱꓼ ꓡ ꓓꓴ ꓥꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿